ꓟ-ꓘꓳ ꓕꓳ ꓶ 10 ꓕꓱ 17 ꓝꓲ ꓗꓪ ꓐꓰ 27 ꓝꓲ ꓗꓪ ꓛꓲ ꓢꓲ ꓫꓬ ꓕꓳ ꓶ ꓝꓲ ꓐꓰ ꓦ ꓢꓲ ꓪꓽ ꓣꓳ ꓓꓴ ꓬꓲ ꓡꓰ ꓬꓰ-ꓢꓴ ꓓꓳ ꓙꓰ ꓐꓰ ꓬꓰ ꓕꓲ ꓓꓻ ꓞꓳ ꓕꓲ ꓣꓳ ꓬꓲ ꓔꓬ ꓗꓪ ꓔꓶ ꓡ ꓢꓲ ꓛꓲ ꓝꓲ ꓖꓶ ꓢꓲ ꓠꓬꓲ ꓙꓲˍ ꓟ ꓟꓸ ꓒꓳ ꓕꓲ ꓢꓲ ꓕꓲ ꓑ ꓟ ꓢꓯꓼ ꓟꓬ ꓟꓶ ꓠꓹ ꓟ ꓥꓪ ꓮꓸ ꓫꓵ ꓬꓲ ꓠꓬꓹ ꓡ ꓐꓰ ꓠ ꓠꓬꓲ ꓡꓳ꓿ ꓬꓰ-ꓢꓴ ꓬꓲ ꓔꓯ ꓠꓴ ꓮꓸ ꓫꓵ ꓪꓴꓸ ꓠꓬꓲ ꓥꓪ ꓔꓯ ꓙꓲˍ ꓟ ꓐꓰ ꓘꓴˍ ꓡ꓿ ꓪꓴ-ꓢ ꓬꓲ ꓕꓲ ꓣꓳ ꓡꓰ ꓟ ꓥ ꓠꓬ ꓙꓲˍ ꓟ ꓠꓱꓸ ꓐꓰ ꓟꓽ ꓙꓳ꓿ ꓞꓳ ꓪꓽ ꓗꓪ ꓞꓳ ꓤ ꓕꓽ ꓢꓲ ꓦꓲ ꓙꓳ ꓕꓽ ꓧꓪ ꓕꓽ ꓘꓴ ꓕꓽ ꓠꓲ ꓟꓽ ꓔꓬ ꓟ ꓢꓷꓸ ꓙ ꓟꓳ ꓙ ꓢꓴ ꓕꓽ ꓬꓲ ꓕꓽ ꓗꓶꓸ ꓤ ꓠꓴ ꓮꓽ ꓐꓽ ꓮ ꓟ ꓔꓯ ꓒꓴ ꓐꓯˍ ꓟ ꓠꓴ ꓢꓷꓸˍ ꓡꓳ ꓐꓰ ꓗꓷˍ ꓡꓳ꓿ ꓖꓳ ꓕꓯ ꓬꓰ ꓡꓰ ꓬꓰ-ꓢꓴ ꓔꓯ ꓟꓸ ꓒꓳ ꓕꓱ ꓟꓬ ꓫꓵꓽ ꓮꓽ ꓙꓵ ꓠꓬ ꓥꓪ ꓤ ꓠꓱ ꓤ ꓕꓯ ꓡꓰ ꓛꓳ ꓔꓬ ꓥꓳ ꓐꓯˍ ꓡꓳ꓿ ꓬꓰ-ꓢꓴ ꓠꓬ ꓠꓴ ꓠꓲꓹ ꓡꓰ ꓬꓲ ꓔꓯ ꓡꓳꓸ ꓔ ꓢꓲ ꓖꓳ ꓡꓱ ꓥ ꓟꓲ ꓠꓴ ꓠꓽ ꓕꓲ ꓫꓵꓽ ꓛꓬ ꓢꓯꓼ ꓡꓳ꓿ ꓙꓰ ꓠꓴ ꓙꓳˍ ꓟ ꓮꓽ ꓙꓵ ꓪꓴꓽ ꓗꓷ ꓢꓲ ꓞꓳ ꓫꓸ ꓔꓯ ꓖꓶ ꓗꓷ꓿ ꓖꓳ ꓡꓱ ꓠꓬ ꓠꓴ ꓠꓽ ꓟꓴꓽ ꓗꓪ ꓕꓯ ꓢꓲ ꓗꓪ ꓒꓴ ꓣꓴ ꓙꓳˍ ꓥꓳ꓿ ꓖꓳ ꓡꓱ ꓢꓲ ꓥꓪ ꓔꓯ ꓛꓳ ꓡꓰ ꓐꓰ ꓗꓷˍ ꓡꓳ꓿ ꓡ ꓞꓳ ꓖꓳ ꓟ ꓠꓬ ꓞꓳ ꓐꓳ ꓥ ꓠꓬꓲ ꓬꓰ-ꓢꓴ ꓡꓰ ꓐꓯˍ ꓟ ꓔꓯ ꓑ ꓙꓽ ꓗꓷ ꓠꓬ ꓬꓲ ꓒꓬꓱꓽ ꓑꓶꓸ ꓡꓰ ꓢꓲ ꓠꓲꓹ ꓟ ꓫꓸ ꓫꓸ ꓐꓰ ꓙꓰ ꓗꓷꓳ꓿ ꓬꓰ-ꓢꓴ ꓠꓬ ꓙꓳ ꓡꓳ ꓐꓰ ꓡꓳꓸ ꓢꓲ ꓬꓲ ꓙꓳ ꓒꓰ ꓐꓴ ꓔꓯ ꓒꓴ ꓙꓳ ꓫꓵꓻ ꓙꓳ ꓢꓴ ꓠꓬ ꓪꓴ-ꓢ ꓗꓴꓷꓼ ꓗꓪ ꓮꓽ ꓘꓶꓸ ꓓꓴꓽ ꓡꓰ ꓫꓸ ꓡꓳ ꓐꓯˍ ꓡꓳ꓿ ꓙꓳ ꓒꓰ ꓐꓴ ꓠꓬ ꓬꓲ ꓐꓰ ꓘꓶꓽ ꓕꓲ ꓓꓴꓽ ꓙꓽ ꓟꓶˍ ꓡꓳ꓿ ꓖꓳ ꓡꓱ ꓥ ꓟꓲ ꓬꓰ-ꓢꓴ ꓡꓰ ꓬꓲ ꓪꓽ ꓔꓯ ꓤ ꓠꓱ ꓐꓴ ꓒꓴ ꓤ ꓫꓵꓻ ꓤ ꓔꓯ ꓦ ꓡꓱ ꓢꓴ ꓠꓽ ꓪꓴ-ꓢ ꓗꓴꓷꓼ ꓗꓪ ꓓꓴꓽ ꓡꓰ ꓠꓹ ꓟ ꓮꓽ ꓘꓶꓸ ꓫꓸ ꓡꓳ꓿ ꓞꓳ ꓐꓳ ꓕꓲ ꓣꓳ ꓪꓴ-ꓢ ꓗꓴꓷꓼ ꓗꓪ ꓓꓴꓽ ꓡꓰ ꓠꓹ ꓟ ꓠꓬ ꓡꓳ ꓕꓴ ꓕꓲ ꓘꓹ ꓪꓳꓼ ꓠ ꓗ ꓗꓪ ꓙ ꓙꓰ ꓠꓹ ꓟ ꓢꓲ ꓪꓽ ꓞꓲ ꓫꓸ ꓡꓳ ꓐꓯˍ ꓡꓳ꓿ ꓖꓳ ꓡꓱ ꓠꓬ ꓬꓲ ꓪꓽ ꓠꓽ ꓮꓽ ꓘꓶꓸ ꓓꓴꓽ ꓙꓽ ꓟꓶ ꓡꓰ ꓢꓲ ꓬꓲ ꓔꓯ ꓖꓳ ꓡꓱ ꓥ ꓟꓲ ꓮꓽ ꓟ ꓙꓳ ꓟꓶ ꓓ ꓢꓰꓽ ꓐꓯˍ ꓡꓳ꓿ ꓖꓳ ꓕꓯ ꓬꓰ-ꓢꓴ ꓠꓬ ꓬꓲ ꓪꓽ ꓔꓯ ꓡꓳꓸ ꓔ ꓢꓲ ꓞꓳ ꓤ ꓠꓬ ꓟꓽ ꓐ ꓡ꓾ ꓪꓴ-ꓢ ꓠꓽ ꓐ ꓡ ꓡꓳ꓿ ꓪꓴ-ꓢ ꓠꓬ ꓮꓸ ꓫꓵ ꓟꓲ ꓐ ꓡ ꓡꓳ ꓐꓯˍ ꓡꓳ꓿